ꓫꓬꓼ ꓧꓪ ꓐꓴ ꓡꓯ ꓧꓪ ꓧꓪ ꓮ ꓟꓶ ꓢ ꓮ ꓪꓴꓽ ꓡꓲ ꓢꓴ ꓥꓳ ꓓꓳ ꓝꓲꓸ ꓔꓴ ꓧꓪ ꓑꓰ ꓡ ꓪꓳ꓿ ꓮ ꓪꓴꓽ ꓡꓲ ꓢꓴ ꓥꓳ ꓑ ꓗ ꓖꓴ ꓥꓳ ꓟꓲ ꓠꓬ ꓢ ꓕꓽ ꓠꓲ ꓪꓲ ꓕꓲ ꓬꓴ ꓗ ꓚꓬꓲ ꓢꓰꓽ ꓦꓯꓼ ꓑ ꓕꓯ ꓕꓯ ꓚꓬꓴ ꓪꓽ ꓛꓲ ꓟꓯꓼ ꓪ ꓓꓻ ꓥ꓿ ꓪꓲ ꓕꓲ ꓬꓴ ꓪ ꓓꓳ ꓚ ꓟ ꓐꓴ ꓦꓶ ꓬꓲ ꓡ ꓐꓳ ꓠꓬ AM ꓬꓲ ꓘꓪ ꓕꓲ ꓠꓬ 1476 ꓦꓶ ꓗꓪ ꓓꓳ ꓚ꓿ ꓮ ꓕꓲ ꓠꓬꓲ ꓕꓽ ꓪꓳ ꓡ ꓐꓳ ꓡꓯꓹ ꓢꓳ ꓥ꓿ ꓩꓲ ꓢꓲ ꓐꓴ ꓬꓲ ꓒꓰꓼ ꓐꓴ ꓦꓶ ꓢꓳ ꓪ ꓕꓳ ꓛꓲ ꓟꓯꓼ AM 1476 ꓗꓲ ꓡꓳ ꓦꓶ ꓕꓲ ꓡꓰ ꓐꓳ ꓠꓬ ꓦꓶ ꓓꓳ ꓡ ꓥꓳ ꓥ꓿ ꓠꓯꓼ ꓠꓯꓼ ꓠꓬ ꓞꓳ ꓟꓳꓸ ꓧꓪ ꓠꓬꓲ ꓚꓰ ꓟꓳꓸ ꓪ ꓦꓶ ꓕꓲ ꓧꓪ ꓓꓳ ꓥ꓿ ꓮ ꓕꓲ ꓠꓬꓲ ꓕꓲ ꓟꓳꓼ ꓡꓳ ꓟ ꓠꓬ ꓠꓬꓲ ꓟꓳꓸ ꓧꓪ ꓠꓬꓲ ꓢ ꓟꓳꓸ ꓕꓲ ꓠꓬꓲ ꓟ ꓠꓬꓲ ꓧꓪ ꓓꓳ ꓠꓯꓼ ꓠꓯꓼ ꓕꓲ ꓧꓪ ꓕꓲ ꓟꓳꓼ ꓡꓳ ꓕꓲ ꓧꓪ ꓠꓽ ꓕꓲ ꓠꓬꓲ ꓧꓪ ꓠꓬꓲ ꓠꓽ ꓠꓬꓲ ꓞꓲ ꓕꓲ ꓡꓰ ꓓꓳ ꓥꓳ꓿ ꓫꓬꓹ ꓧꓪ ꓪꓴ ꓧꓳꓽ ꓧꓪ ꓢꓲ ꓗꓷ ꓔ ꓓꓴ ꓫꓬꓹ ꓧꓪ ꓪꓴ ꓡꓯ ꓔꓲ ꓑꓰꓽ ꓠꓬꓲ ꓫꓵ ꓐꓯ ꓟ ꓥ꓿ ꓕꓲ ꓗ ꓐꓯ ꓫꓬꓹ ꓧꓪ ꓪꓴ ꓮ ꓟꓶ ꓢ ꓪꓴ ꓡ ꓞꓳ ꓮ ꓟꓳꓽ ꓠꓬꓲ ꓟꓽ ꓫꓵ ꓥ꓿ ꓮ ꓔꓲ ꓟꓳꓽ ꓩꓴ ꓚꓰ ꓫꓵ ꓐꓯ ꓟ ꓥ꓿ ꓟꓽ ꓥ ꓡ ꓪꓴ ꓕꓲ ꓐꓱ ꓐꓱ ꓟ ꓠꓬ ꓟꓳꓽ ꓢ꓾ ꓕꓲ ꓐꓱ ꓐꓱ ꓟ ꓠꓬ ꓛꓲ ꓘꓶꓽ ꓜꓽ ꓜꓴꓽ ꓓꓴ ꓙꓳ ꓥꓳ ꓐꓯ ꓠꓬ ꓟꓳꓽ ꓩꓴ ꓔꓲ꓿ ꓫꓵꓸ ꓠꓬꓲ ꓕꓲ ꓐꓱ ꓐꓱ ꓟ ꓐꓯ ꓠꓬ ꓠꓬꓲ ꓟ ꓦꓲ ꓕꓳ ꓥ꓾ ꓠꓬꓲ ꓟ ꓮ ꓔꓲ ꓧꓹ ꓥꓳ ꓐꓯ ꓠꓬ ꓮ ꓕꓲ ꓟ ꓧꓶ ꓮ ꓔꓲ ꓟꓳꓽ ꓩꓴ ꓫꓵꓽ ꓖꓶ ꓙꓳ꓿ ꓮ ꓕꓲ ꓫꓵꓽ ꓶ ꓕꓲ ꓐꓱ ꓞꓹ ꓥ꓿ ꓥ ꓠꓬ ꓮ ꓪꓴꓽ ꓠꓬꓲ ꓟ ꓧꓹ ꓧꓶ ꓕꓲ ꓪꓳꓼ ꓐꓯ ꓮ ꓪꓴꓽ ꓜꓽ ꓟꓽ ꓗꓴꓸ ꓓꓴ ꓟꓽ ꓗꓴꓸ ꓐꓯ ꓠꓬ ꓟꓳꓽ ꓩꓴ ꓫꓵꓽ ꓖꓶ ꓙꓳ꓾ ꓟꓳꓽ ꓢ ꓫꓵꓽ ꓖꓶ ꓙꓳ ꓥ꓿ ꓫꓬꓹ ꓧꓪ ꓪꓴꓽ ꓥꓪ ꓠꓻ ꓑꓰꓽ ꓥ꓿ ꓮ ꓪꓴꓽ ꓡꓰ ꓬꓲ ꓠꓬꓲ ꓟꓳꓽ ꓩꓴ ꓚꓬ ꓟꓲ ꓢ ꓐꓯ ꓟ ꓥ꓿ ꓜꓽ ꓜꓲꓽ ꓠꓯ ꓞꓲ ꓒꓬꓱ ꓫꓵꓽ ꓖꓶ ꓙꓳ ꓐꓯ ꓥ꓿ ꓖꓼ ꓕꓲ ꓟ ꓶ ꓠꓬ ꓐꓯ ꓥꓪ ꓢꓴ ꓑꓰꓽ ꓩꓴ ꓡ ꓥ ꓠꓬ ꓫꓬꓹ ꓧꓪ ꓪꓴꓽ ꓟꓹ ꓟꓽ ꓟꓽ ꓠꓬ ꓟꓽ ꓢꓳꓸ ꓥ꓿ ꓖꓼ ꓫꓬꓹ ꓧꓪ ꓪꓴꓽ ꓶ ꓘꓹ ꓠꓬꓲ ꓥ꓾ ꓫꓵꓽ ꓠꓬꓲ ꓥ꓿ ꓖꓼ ꓕꓲ ꓟ ꓠꓬ ꓜꓽ ꓶ ꓔꓳꓸ ꓫꓵꓽ ꓖꓶ ꓟꓽ ꓥ ꓥ꓿ ꓢꓴ ꓑꓰꓽ ꓗꓷ ꓠꓬ ꓫꓬꓹ ꓧꓪ ꓪꓴꓽ ꓕꓲ ꓡꓰ ꓐꓯ ꓥ꓿ ꓮ ꓟꓶ ꓢ ꓬꓰ ꓖꓴ ꓟꓽ ꓢ ꓒꓳꓸ ꓢꓲ ꓟꓽ ꓢ ꓒꓳꓸ ꓖꓳ ꓟ ꓬꓲ ꓒꓬꓽ ꓢꓴ ꓐꓰ ꓠꓬ ꓐꓯ ꓟꓸ ꓡ ꓗꓪ ꓐꓯ ꓥ꓿ ꓖꓳ ꓬꓲ ꓡꓬ ꓧꓶ ꓟꓽ ꓥ꓾ ꓬꓲ ꓟꓳꓽ ꓧꓶ ꓟꓽ ꓥ꓾ ꓔ ꓔ ꓠꓬ ꓕꓲ ꓧꓪ ꓟ ꓮ ꓕꓲ ꓟ ꓔꓯ ꓡ ꓠꓬꓲ ꓬꓲ ꓒꓬꓽ ꓖꓳ ꓟ ꓥ꓿ ꓮ ꓔꓯ ꓔꓯ ꓪꓴꓽ ꓶ ꓠꓬꓲ ꓮ ꓕꓲ ꓠꓬꓲ ꓙꓲ ꓡꓱ ꓓꓳ ꓡꓱ ꓧꓳꓽ ꓧꓪ ꓠꓲ ꓬꓰ ꓠꓬꓲ ꓥ꓿ ꓞꓽ ꓬꓲ ꓫꓱ ꓫꓱ ꓮ ꓕꓲ ꓬꓰ ꓠꓬꓲ ꓞꓽ ꓬꓲ ꓫꓱ ꓞꓽ ꓬꓲ ꓡ ꓬꓲ ꓔ ꓚꓬ ꓞꓳ ꓓꓳ ꓮ ꓕꓯ ꓧꓶ ꓕꓲ ꓓꓳ ꓥꓳ ꓐꓯ ꓠꓬ ꓮ ꓪꓴꓽ ꓡ ꓞꓳ ꓟꓳꓽ ꓩꓴ ꓓꓳ ꓫꓬꓹ ꓧꓪ ꓪꓴꓽ ꓥ ꓟꓽ ꓥ ꓠꓬ ꓟꓽ ꓢꓳꓸ ꓥ꓿ ꓖꓼ ꓫꓵꓽ ꓠꓬꓲ ꓕꓲ ꓟꓽ ꓥ ꓟ ꓠꓬ ꓖꓳ ꓟ ꓥꓳ ꓐꓯ ꓠꓬ ꓬꓲ ꓒꓬꓽ ꓧꓶ ꓫꓬꓹ ꓧꓪ ꓪꓴꓽ ꓮ ꓔꓳ ꓗꓳ ꓶ ꓡ ꓞꓲ ꓔꓳ ꓤ ꓧꓪ ꓗꓷ ꓔꓳ ꓤ ꓧꓶ ꓤ ꓟꓬ ꓖꓳ ꓟ ꓧꓶ ꓮ ꓕꓲ ꓗ ꓡ ꓮ ꓪꓴꓽ ꓬꓲ ꓜꓲꓽ ꓠꓬ ꓕꓲ ꓤ ꓟꓽ ꓓ ꓥ꓿ ꓮ ꓫꓵ ꓐꓯ ꓠꓬ ꓬꓲ ꓙꓰ ꓖꓳ ꓟ ꓗꓹ ꓘꓪ ꓥ꓿ ꓖꓼ ꓕꓲ ꓟ ꓫꓬꓹ ꓧꓪ ꓪꓴꓽ ꓮ ꓪꓴꓽ ꓠꓯ ꓞꓲ ꓠꓯ ꓟꓲ ꓤ ꓖꓳ ꓥ꓿ ꓮ ꓟ ꓟꓳꓽ ꓩꓴ ꓚꓰ ꓫꓬ ꓟ ꓠꓬ ꓮ ꓜꓽ ꓠꓬꓲ ꓥ꓿ ꓔꓲ ꓟ ꓓꓯ ꓫꓵ ꓪ ꓧꓶ ꓕꓲ ꓜꓲ ꓥ ꓫꓬꓹ ꓧꓪ ꓪꓴꓽ ꓕꓲ ꓟ ꓥꓳ ꓐꓯ ꓠꓬ ꓮ ꓟꓲ ꓢ ꓬꓰ ꓠꓹ ꓐꓲ ꓚꓬꓲ ꓢꓴ ꓫꓵꓽ ꓠꓬꓲ ꓢꓴ ꓥ꓿ ꓮ ꓕꓲ ꓟ ꓢꓴ ꓐꓲ ꓚꓬꓲ ꓩꓴ ꓡ ꓪꓴꓽ ꓒꓬꓽ ꓠꓬꓲ ꓛꓲ ꓗꓰ ꓢꓲ ꓢꓲ ꓡꓳ ꓢꓲ ꓕꓲ ꓟ ꓥ ꓫꓬꓹ ꓧꓪ ꓪꓴꓽ ꓞꓳ ꓜꓲꓽ ꓣꓳ ꓐꓯ ꓥ꓿ ꓖ ꓮ ꓕꓲ ꓟ ꓥꓳ ꓐꓯ ꓠꓬ ꓪꓴꓽ ꓞꓳ ꓪꓴꓽ ꓢꓴ ꓫꓵꓽ ꓠꓬꓲ ꓩꓴ ꓡ ꓟ ꓠꓬꓲ ꓢꓯꓹ ꓠꓬꓲ ꓟꓶ ꓪꓽ ꓟ ꓗꓳ ꓪ ꓬꓲ ꓒ ꓧꓳꓹ ꓒ ꓘꓳꓹ ꓟ ꓓꓰ ꓓꓶ ꓥꓳ ꓒꓬꓽ ꓠꓬꓲ ꓛꓲ ꓓꓰ ꓓꓶ ꓥꓳ ꓕꓱ ꓓꓰ ꓓꓶ ꓜꓽ ꓟ ꓥ꓿ ꓢꓴ ꓧꓶ ꓑꓬ ꓐꓯ ꓞꓰ ꓠꓬ ꓕꓲ ꓠꓬꓲ ꓟ ꓗꓳ ꓪ ꓮ ꓡꓲ ꓥ ꓶ ꓠꓬ ꓐꓯ ꓕꓲ ꓗꓶꓸ ꓜꓽ ꓕꓲ ꓠꓬꓲ ꓕꓲ ꓜꓽ ꓟ ꓘꓪ ꓪꓴꓽ ꓒꓬꓽ ꓠꓬꓲ ꓛꓲ ꓓꓰ ꓓꓶ ꓥ꓿ ꓮ ꓡ ꓕꓲ ꓠꓬ ꓞꓳ ꓗꓷ ꓟ ꓕꓲ ꓧꓪ ꓜꓽ ꓟ ꓘꓪ ꓥꓳ ꓐꓯ ꓠꓬ ꓠꓻ ꓡꓯꓸ ꓗꓽ ꓓꓽ ꓣꓳ ꓮ ꓡꓲ ꓐꓯ ꓥ꓿ ꓠꓻ ꓕꓲ ꓟ ꓡꓯꓸ ꓗꓽ ꓓꓽ ꓣꓳ ꓠꓬꓲ ꓑꓸ ꓠꓲ ꓜꓲ ꓧꓪ ꓜꓽ ꓟ ꓢꓲ ꓟꓽ ꓞꓲ ꓧꓹ ꓥ ꓐꓯ ꓥ꓿ ꓪꓴꓽ ꓒꓬꓽ ꓠꓬꓲ ꓛꓲ ꓓꓰ ꓟ ꓠꓬ ꓫꓵꓸ ꓠꓬꓲ ꓕꓲ ꓟ ꓓꓯ ꓫꓵ ꓕꓲ ꓬꓰ ꓐꓳ ꓘꓳ ꓡꓲ ꓕꓲ ꓕꓲ ꓗ ꓡ ꓑꓰ ꓕꓲ ꓕꓲ ꓐꓯ ꓟ ꓠꓬ ꓪꓴꓽ ꓒꓬꓽ ꓠꓬꓲ ꓛꓲ ꓕꓲ ꓕꓲ ꓐꓯ ꓟ ꓠꓬ ꓪꓴꓽ ꓫꓵꓽ ꓟꓲ ꓫꓵꓽ ꓝꓲ ꓫꓵꓽ ꓕꓲ ꓥꓳ ꓪꓴꓽ ꓒꓬꓽ ꓠꓬꓲ ꓛꓲ ꓛꓲ ꓔ ꓑꓳ ꓠꓬꓲ ꓐꓯ ꓠꓬ ꓢꓴ ꓑꓬ ꓐꓯ ꓛꓲ ꓥ꓿ ꓮ ꓪꓴꓽ ꓫꓴ ꓧꓪ ꓠꓯ ꓡꓯ ꓠꓻ ꓤ ꓒꓬꓽ ꓤ ꓗꓽ ꓓꓴ ꓥ꓿ ꓮ ꓡꓲ ꓐꓯ ꓥ꓿ ꓮ ꓫꓵ ꓐꓯ ꓕꓲ ꓕꓲ ꓐꓯ ꓟ ꓠꓬ ꓪꓲ ꓔ ꓟꓲ ꓢꓲ ꓕꓲ ꓟ ꓟꓬ ꓣꓳ꓿ ꓪꓲ-ꓔ-ꓟꓲ ꓢꓲ ꓕꓲ ꓓꓴ ꓐꓯˍ ꓟ ꓥꓪ ꓐꓯ ꓠꓬꓲ ꓠꓽ ꓡꓯ ꓗꓷ ꓗꓽ ꓡ ꓫꓵ ꓕꓲ ꓜꓲ ꓥ꓿ ꓫꓵ ꓕꓲ ꓬꓰ ꓟꓯꓸ ꓠꓲ ꓢꓲ ꓬꓰ ꓟ ꓕꓲ ꓓꓴ ꓙꓳ꓿ ꓮ ꓡꓲ ꓐꓯ ꓠꓬ ꓫꓬꓹ ꓧꓪ ꓪ ꓪꓽ ꓙꓲ ꓡ ꓞꓳ ꓐꓯˍ ꓟ ꓠꓬ ꓪꓴꓽ ꓒꓬꓱ ꓠꓬꓲ ꓫꓵ ꓠꓬ ꓥꓪ ꓕꓲ ꓘꓹ ꓠꓬꓲ ꓪꓴꓽ ꓟ ꓠꓬ ꓟꓽ ꓪ ꓜꓽ ꓢꓴ ꓠꓬ ꓟꓽ ꓙꓳ ꓥ꓿ ꓠꓬꓲ ꓮ ꓪꓴꓽ ꓮ ꓡꓲ ꓜꓽ ꓗꓪ ꓜꓽ ꓟꓽ ꓗꓪ ꓐꓯˍ ꓐꓯˍ ꓥ ꓠꓬ ꓥ꓿ ꓥ ꓐꓯ ꓠꓬ ꓪꓴꓽ ꓒꓬꓱ ꓠꓬꓲ ꓫꓵ ꓟ ꓟꓽ ꓪ ꓜꓽ ꓘꓪ ꓠꓬ ꓢꓴ ꓑꓬ ꓐꓯ ꓞꓲ ꓠꓬ ꓘꓶꓸ ꓧꓹ ꓥꓳ ꓐꓯˍ ꓥ꓿ ꓠꓴ ꓮ ꓡꓲ ꓗꓪ ꓙꓬ ꓠꓲ ꓥꓪ ꓟꓲ ꓙꓰ ꓠꓲ ꓫꓵ꓾ ꓠꓴ ꓮ ꓡꓲ ꓗꓪ ꓔꓬ ꓠꓲ ꓥꓪ ꓟꓲ ꓔꓬ ꓠꓲ ꓫꓵ꓾ ꓠꓲ ꓡꓰ ꓟꓽ ꓓꓳ ꓠꓲ ꓫꓵ ꓤ ꓠꓴ ꓒꓬꓱ ꓤ ꓠꓲ ꓟꓽ ꓗꓪ ꓠꓴ ꓔꓯ ꓡꓲ ꓢꓲ ꓙꓽ꓿ ꓠꓴ ꓕꓲ ꓣꓳ ꓔꓯ ꓡꓰ ꓓꓵꓽ ꓙ ꓢꓲ ꓙ ꓡꓳ꓿ ꓠꓴ ꓕꓲ ꓣꓳ ꓔꓯ ꓡꓰ ꓓꓵꓽ ꓙ ꓠꓲ ꓥꓪ ꓡꓳ꓿ ꓬꓲ ꓟꓳ ꓟꓽ ꓓꓳ ꓥꓪ ꓓꓵꓽ ꓙ ꓫꓸ ꓡꓳ꓿ ꓤ ꓠꓲ ꓟꓽ ꓗꓪ ꓠꓴ ꓔꓯ ꓡꓲ ꓢꓲ ꓙꓽ꓿ ꓫꓵꓽ ꓔꓯ ꓙꓲ ꓡ ꓥ ꓟꓲ ꓠꓬꓲ ꓫꓵꓽ ꓟꓽ ꓔꓯ ꓡꓰ ꓟꓬ ꓢꓲ ꓘꓴ ꓠꓯꓸ ꓗꓪ ꓐꓰ ꓓꓵꓽ ꓙ ꓶꓻ ꓡꓶꓽ ꓟꓳ꓿ ꓘꓶꓽ ꓘꓶꓽ ꓛꓲ ꓠꓴ ꓔꓯ ꓥꓪ ꓓꓵꓽ ꓙ ꓠꓲ ꓟꓽ ꓟ ꓠꓬꓲ ꓫꓵꓽ ꓟꓶ ꓡꓯ ꓠꓴ ꓗꓪ ꓛꓲ ꓔꓬ ꓡ꓿ꓠꓴ ꓮ ꓡꓲ ꓗꓪ ꓙꓬ ꓟꓲ ꓥꓪ ꓟꓲ ꓙꓰ ꓠꓲ ꓫꓵ꓾ ꓠꓴ ꓮ ꓡꓲ ꓗꓪ ꓔꓬ ꓟꓲ ꓥꓪ ꓟꓲ ꓔꓬ ꓠꓲ ꓫꓵ꓾ ꓟꓲ ꓡꓲ ꓟꓽ ꓓꓳ ꓠꓬꓲ ꓫꓵ ꓤ ꓠꓴ ꓒꓬꓱ ꓤ ꓠꓲ ꓟꓽ ꓗꓪ ꓠꓴ ꓔꓯ ꓡꓲ ꓢꓲ ꓙꓽ꓿ ꓠꓴ ꓕꓲ ꓣꓳ ꓔꓯ ꓡꓰ ꓓꓵꓽ ꓙ ꓢꓲ ꓙ ꓡꓳ꓿ ꓠꓴ ꓕꓲ ꓣꓳ ꓔꓯ ꓡꓰ ꓓꓵꓽ ꓙ ꓠꓲ ꓥꓪ ꓡꓳ꓿ ꓬꓲ ꓟꓶ ꓟꓽ ꓓꓳ ꓥꓪ ꓓꓵꓽ ꓙ ꓫꓸ ꓡꓳ꓿ ꓤ ꓠꓲ ꓟꓽ ꓗꓪ ꓠꓴ ꓔꓯ ꓡꓲ ꓢꓲ ꓙꓽ꓿ ꓮ ꓕꓯ ꓕꓲ ꓞꓲ ꓗꓪ ꓟꓲ ꓠꓬꓲ ꓫꓵꓽ ꓟꓶ ꓔꓯ ꓡꓰ ꓬꓰ ꓢꓲ ꓘꓴ ꓠꓯꓸ ꓗꓪ ꓐꓰ ꓓꓵꓽ ꓙ ꓶꓻ ꓡꓶꓽ ꓟꓳ꓿ ꓘꓶꓽ ꓘꓶꓽ ꓛꓲ ꓠꓴ ꓔꓯ ꓥꓪ ꓓꓵꓽ ꓙ ꓠꓲ ꓥꓪ ꓟ ꓠꓬꓲ ꓫꓵꓽ ꓟꓶ ꓡꓯ ꓠꓴ ꓗꓪ ꓛꓲ ꓔꓬ ꓡ꓿ ꓫꓵꓽ ꓔꓯ ꓓꓵꓽ ꓡ ꓥ ꓟꓲ ꓠꓬꓲ ꓫꓵꓽ ꓟꓶ ꓔꓯ ꓡꓰ ꓬꓰ ꓢꓲ ꓘꓴ ꓠꓯꓸ ꓗꓪ ꓫꓵꓸ ꓟꓶ ꓡꓳ ꓠꓴ ꓧꓪ ꓛꓲ ꓔꓬ ꓡ꓿ ꓚꓬ ꓟ ꓬꓰ-ꓢꓴ ꓗꓹ ꓟꓲ ꓙꓳ ꓔꓬ ꓝꓲ ꓡꓯ꓿ ꓬꓳ ꓟꓶ ꓟꓶ ꓠꓹ ꓳ ꓬꓲ ꓠꓹ ꓘꓳ ꓫꓵ ꓠꓬ ꓠꓲ ꓔꓳ ꓡꓳ ꓡꓳ ꓡꓯ ꓛꓲ ꓐꓽ ꓛꓲ ꓠꓲ ꓔꓳ ꓡꓳ ꓟꓵ ꓠꓲ ꓫꓬꓹ ꓬꓰ ꓬꓰ ꓫꓬꓹ ꓬꓰ ꓬꓰ ꓡꓱ ꓢꓴ ꓐꓯ ꓟ ꓠꓬ ꓡꓳ ꓠꓹ ꓡꓳ ꓟꓶ ꓠꓹ ꓳ ꓬꓲ ꓠꓹ ꓘꓳ ꓫꓵ ꓠꓬ ꓠꓲ ꓔꓳ ꓡꓳ ꓡꓳ ꓡꓯ ꓛꓲ ꓐꓽ ꓛꓲ ꓠꓲ ꓔꓳ ꓡꓳ ꓟꓵ ꓠꓲ ꓫꓬꓹ ꓬꓰ ꓬꓰ ꓫꓬꓹ ꓬꓰ ꓬꓰ ꓡꓱ ꓢꓴ ꓐꓯ ꓟ ꓠꓬ ꓡꓳ ꓠꓹ ꓡꓳ꓿ ꓥ ꓫꓬꓹ ꓧꓪ ꓐꓴ ꓠꓽ ꓡꓯ ꓮ ꓪꓴꓽ ꓠꓽ ꓒꓬꓽ ꓠꓽ ꓫꓵ ꓔꓯ ꓫꓵ ꓪ ꓜꓽ ꓗꓷ ꓓꓴ ꓗꓷ ꓓꓴ ꓔꓯ ꓫꓵ ꓥ ꓮ ꓡꓲ ꓫꓵ ꓜꓽ ꓶ ꓠꓬꓲ ꓗꓷ ꓓꓴ ꓟ ꓡꓰ ꓕꓲ ꓟ ꓧꓶ ꓥ꓿ ꓮ ꓪꓴꓽ ꓟ ꓡꓰ ꓕꓲ ꓟ ꓠꓬ ꓟꓬ ꓜꓲ ꓙꓳ ꓥ ꓐꓯ ꓫꓬꓹ ꓧꓪ ꓐꓴ꓿ ꓮ ꓡꓲ ꓐꓯ ꓠꓬ ꓟꓬ ꓜꓲ ꓙꓳ ꓟ ꓡꓰ ꓕꓲ ꓟ ꓠꓬ ꓮ ꓡꓲ ꓫꓴ ꓧꓶ ꓜꓴ ꓠꓹ ꓥ ꓮ ꓪꓴꓽ ꓗꓴ ꓓꓵ ꓖꓶ ꓠꓬꓲ ꓥꓪ ꓕꓲ ꓑꓬ ꓟ ꓥꓪ ꓐꓯ ꓠꓬ ꓮ ꓪꓴꓽ ꓫꓬꓹ ꓦ ꓒꓱ ꓪ ꓟ ꓡꓰ ꓗꓷ ꓡꓰ ꓟ꓾ ꓫꓬꓹ ꓦ ꓒꓱ ꓪ ꓟ ꓡꓰ ꓗꓷ ꓡꓰ ꓐꓯ ꓟ ꓠꓬ ꓬꓲ ꓚꓰ ꓪꓴꓸ ꓠꓬ ꓟꓬ ꓜꓲ ꓙꓳ ꓥ꓿ ꓮ ꓪꓴꓽ ꓟꓲ ꓦꓲ ꓟꓽ ꓢꓲ ꓫꓬ ꓟ ꓗꓪ ꓒꓴ ꓫꓵ ꓦ ꓓꓰ ꓮ ꓖꓳ ꓟ ꓧꓶ ꓟ ꓡꓰ ꓒꓬꓱ ꓠꓹ ꓥ꓿ ꓬꓲ ꓗꓳ ꓛꓲ ꓮ ꓖꓳ ꓟ ꓧꓶ ꓟ ꓡꓰ ꓒꓬꓱ ꓠꓹ ꓥ꓿ ꓫꓵꓸ ꓠꓬꓲ ꓪ ꓠ ꓡꓳ ꓓꓳ ꓟꓳ ꓘꓳ ꓠ ꓖꓴ ꓕꓲ ꓙꓳ ꓟ ꓧꓶ ꓮ ꓖꓳ ꓟ ꓧꓶ ꓟ ꓡꓰ ꓗꓷ ꓡꓰ ꓠꓹ꓿ ꓮ ꓫꓵ ꓐꓯ ꓫꓬꓹ ꓦ ꓒꓱ ꓙꓳ ꓟ ꓑꓳ ꓡꓯ ꓑꓳ ꓡꓯ ꓐꓯ ꓬꓰ ꓫꓬꓹ ꓦ ꓒꓱ ꓙꓳ ꓟ ꓧꓶ ꓠꓬ ꓐꓯ ꓬꓲ ꓟꓲ ꓞꓲ ꓟ ꓠꓹ ꓫꓵ ꓞꓲ ꓟ ꓠꓹ ꓥ꓿ ꓮ ꓣꓳ ꓚꓴ ꓠꓬꓲ ꓐꓬ ꓥ ꓟ ꓡꓰ ꓒꓬꓱ ꓥ꓿ ꓢꓲ ꓐꓯ ꓥ꓿ ꓮ ꓕꓲ ꓟ ꓑꓳ ꓜꓲ ꓜꓳ ꓟ ꓠꓬ ꓫꓬꓹ ꓧꓪ ꓐꓴ ꓡꓰ ꓬꓰ ꓮ ꓪꓴꓽ ꓬꓲ ꓠꓹ ꓟ ꓑꓳ ꓔꓴ ꓡ ꓕꓯ ꓠꓬꓲ ꓠꓹ ꓕꓲ ꓟ ꓟꓽ ꓗꓷ ꓡꓰ ꓕꓯ ꓠꓬꓲ ꓟ ꓡꓰ ꓕꓲ ꓟ ꓟꓽ ꓗꓷ ꓡꓰ ꓕꓯ ꓠꓬꓲ ꓮ ꓡꓲ ꓬꓲ ꓤ ꓟꓳ ꓐꓯ ꓟ ꓠꓬ ꓥ꓿ ꓫꓬꓹ ꓧꓪ ꓐꓴ ꓟꓲ ꓦꓲ ꓢꓲ ꓫꓬꓹ ꓫꓵ ꓦ ꓣꓳ ꓥ꓿ ꓗꓪ ꓒꓴ ꓮ ꓔꓳ ꓘꓴ ꓘꓶ ꓕꓽ ꓦ ꓣꓳ ꓥ꓿ ꓬꓲ ꓫꓵ ꓠꓬꓲ ꓕꓯ ꓫꓵ ꓧꓶ ꓠꓬꓲ ꓐꓯ ꓥꓳ ꓫꓬꓹ ꓧꓪ ꓐꓴ ꓢꓴ ꓑꓬ ꓐꓯ ꓢꓯ ꓠꓬ ꓟꓯ ꓢꓯ ꓬꓰ ꓥ ꓪꓰ ꓚꓬꓲ ꓢꓴ ꓪꓰ ꓚꓬꓲ ꓥ꓿ ꓢꓴ ꓠꓽ ꓒꓬꓽ ꓠꓽ ꓫꓵ ꓔꓯ ꓫꓵ ꓪꓰ ꓚꓬꓲ ꓢꓴ ꓢꓴ ꓑꓬ ꓐꓯ ꓢꓰ ꓥ꓿ ꓕꓲ ꓪꓴꓽ ꓒꓬꓽ ꓢꓲ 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 ꓡꓳ ꓢꓲ ꓠꓽ ꓥ꓿ ꓮ ꓕꓲ ꓟ ꓮ ꓟꓬ ꓜꓲ ꓜꓽ ꓡꓳ꓿ ꓢꓲ ꓢꓲ ꓡ ꓑꓳ ꓠꓬ ꓮ ꓟꓬ ꓜꓲ ꓜꓽ꓿ ꓮ ꓟꓬ ꓜꓲ ꓜꓽ ꓥꓳ ꓐꓯ ꓠꓬ ꓟ ꓡꓰ ꓡꓳ ꓑꓳ ꓖꓳ ꓟ ꓡꓯ ꓥ꓿ ꓫꓬꓹ ꓦ ꓒꓱ ꓡꓯ ꓟ ꓡꓰ ꓙꓳ ꓟ ꓖꓳ ꓟ ꓗꓽ ꓠꓹ ꓥ ꓐꓯ ꓥ꓿ ꓖ ꓒꓳ ꓡ ꓟ ꓕꓲ ꓟ ꓗꓷ ꓠꓬ ꓞꓲ ꓡꓲ ꓜꓲ ꓜꓳ ꓐꓯ ꓫꓬꓹ ꓧꓪ ꓐꓴ꓿ ꓪꓴꓽ ꓒꓬꓽ ꓗꓷ ꓐꓯ ꓠꓬꓲ ꓝꓲ ꓞꓳ ꓜꓲ ꓜꓳ ꓡꓳ꓿ ꓮ ꓢꓳ ꓟ ꓡꓰ ꓕꓲ ꓟ ꓡꓯ ꓗꓽ ꓠꓹ ꓟ ꓕꓲ ꓟ ꓐꓯ ꓠꓬ ꓫꓬꓹ ꓧꓪ ꓐꓴ꓿ ꓮ ꓟ ꓐꓯ ꓟ ꓠꓹ ꓥ꓿ ꓮ ꓟ ꓟꓽ ꓢꓲ ꓟꓽ ꓐꓯ꓾ ꓮ ꓟ ꓢꓲ ꓟꓽ ꓧꓶ ꓢꓲ ꓗꓷ ꓔ ꓟ ꓧꓶ ꓠꓬ ꓠ ꓠꓹ ꓔ ꓟ ꓧꓶ ꓧꓹ ꓥꓳ ꓥ꓿ ꓥ ꓠꓬꓲ ꓮ ꓪꓴꓽ ꓢꓲ ꓢꓲ ꓠꓲ ꓕꓲ ꓪꓴꓽ ꓒꓬꓽ ꓠꓬꓲ ꓛꓲ ꓕꓲ ꓮ ꓟꓬ ꓜꓽ ꓥꓳ ꓐꓯ ꓠꓬ ꓮ ꓪꓴꓽ ꓫꓬꓹ ꓦ ꓒꓱ ꓕꓲ ꓟ ꓥꓳ ꓐꓯ ꓠꓬ ꓟ ꓡꓰ ꓕꓲ ꓟ ꓮ ꓔꓳ ꓗꓷ ꓡꓰ ꓟꓽ ꓓ ꓥ꓿ ꓮ ꓡꓲ ꓐꓯ ꓥ ꓕꓲ ꓟ ꓐꓯ ꓠꓬ ꓫꓬꓹ ꓧꓪ ꓐꓴ ꓬꓲ ꓗꓳ ꓕꓲ ꓟ ꓬꓲ ꓫꓵ ꓬꓲ ꓗꓳ ꓕꓲ ꓟ ꓡꓯ ꓫꓵ ꓙꓳ ꓢ ꓠꓲ ꓗꓳ ꓔꓲ ꓠꓲ ꓟ ꓙꓳ ꓥ꓿ ꓬꓲ ꓗꓳ ꓘꓴ ꓗꓳ ꓟ ꓥ꓿ ꓖ ꓢꓴ ꓧꓶ ꓑꓬ ꓐꓯ ꓫꓬꓹ ꓧꓪ ꓐꓴ ꓬꓲ ꓗꓳ ꓬꓲ ꓓꓳ ꓕꓲ ꓕꓲ ꓐꓯ ꓟ ꓠꓬ ꓮ ꓪꓴꓽ ꓟ ꓡꓰ ꓗꓷ ꓡꓰ ꓓꓳ ꓡꓰ ꓥ꓿ ꓮ ꓓꓽ ꓟ ꓑꓳ ꓙꓳ ꓟ ꓠꓬ ꓪꓰ ꓖꓳ ꓬꓲ ꓗꓳ ꓕꓲ ꓟ ꓟꓽ ꓛꓲ ꓟ ꓟ ꓠꓬ ꓟ ꓡꓰ ꓠꓬ ꓮ ꓔꓳ ꓗꓷ ꓡꓰ ꓟꓽ ꓓ ꓥ꓿ ꓖ ꓕꓲ ꓐꓯ ꓟ ꓗꓪ ꓧꓶ ꓩ ꓫꓬ ꓟ ꓕꓲ ꓠꓬ ꓑꓳ ꓢꓰ ꓧꓶ ꓟꓽ ꓥ ꓫꓬꓹ ꓧꓪ ꓐꓴ꓿ ꓮ ꓪꓴꓽ ꓢꓲ ꓢꓲ ꓪꓴꓽ ꓒꓬꓽ ꓠꓬꓲ ꓛꓲ ꓠꓽ ꓟꓲ ꓟꓬ ꓤ ꓮ ꓓꓽ ꓟ ꓟꓲ ꓠꓬꓲ ꓞꓲ ꓓꓳ ꓥ꓿ ꓮ ꓓꓽ ꓐꓯ ꓥ꓿ ꓖ ꓕꓲ ꓟ ꓬꓰ ꓠꓸ ꓪꓰ ꓚ ꓥ ꓟ ꓪꓰ ꓕꓲ ꓡ ꓟꓲ ꓠꓯ ꓢꓴ ꓓ ꓢ ꓡ ꓟꓲ ꓗꓹ ꓟꓬ ꓮ ꓕꓯ ꓪꓴꓽ ꓚꓴ ꓠꓬꓲ ꓑꓰ ꓐꓯ ꓤ ꓩ ꓡ ꓥ ꓫꓬꓹ ꓧꓪ ꓐꓴ꓿ ꓕꓲ ꓟ ꓠꓬ ꓫꓬꓹ ꓧꓪ ꓐꓴ ꓟ ꓟ ꓡꓰ ꓠꓱ ꓠꓬꓲ ꓟ ꓫꓬꓹ ꓐꓴ ꓠꓬ ꓜꓽ ꓠꓬꓲ ꓥ ꓪꓴꓽ ꓒꓬꓽ ꓠꓬꓲ ꓛꓲ ꓢꓲ ꓢꓲ ꓡꓳ ꓢꓲ ꓠꓽ ꓥ꓿ ꓫꓬꓹ ꓧꓪ ꓐꓴ ꓖ ꓕꓲ ꓟ ꓕꓯ ꓫꓬꓹ ꓥꓳ ꓐꓯ ꓠꓬ ꓠꓽ ꓡꓯ ꓠꓯ ꓞꓲ ꓜꓽ ꓖꓴ ꓕꓲ ꓑꓲ ꓥ꓿ ꓠꓯ ꓞꓲ ꓕꓲ ꓟ ꓗꓷ ꓠꓬ ꓕꓲ ꓗꓹ ꓫꓬꓹ ꓧꓪ ꓐꓴ ꓕꓲ ꓬꓰ ꓪꓰ ꓕꓲ ꓬꓰ ꓢ ꓜꓽ ꓖꓴ ꓐꓯ ꓥꓳ ꓐꓯ ꓠꓬ ꓚꓬ ꓟꓽ ꓐꓯ ꓥ꓿ ꓥꓳ ꓘꓹ ꓕꓲ ꓕꓲ ꓐꓯ ꓠꓬ ꓠꓯ ꓞꓲꓼ ꓡꓰ ꓒꓬꓱꓼ ꓥ꓿ ꓮ ꓪꓴꓽ ꓜꓽ ꓧꓶ ꓜꓽ ꓟꓬ ꓐꓯ ꓫꓵ ꓥ ꓜꓽ ꓒꓬꓱꓼ ꓗꓹ ꓚ ꓤ ꓥ ꓟꓯꓸ ꓢ ꓕꓲ ꓜꓲꓼ ꓙꓳˍ ꓟ ꓠꓬ ꓐꓯ ꓥꓳ ꓫꓬꓹ ꓪ ꓪ ꓕꓲ ꓬꓰ ꓟꓲ ꓫꓵ ꓫꓵ ꓟꓲ ꓫꓵ ꓫꓵ ꓕꓲ ꓟ ꓧꓶ ꓠꓬ ꓐꓯ ꓮ ꓪꓴꓽ ꓜꓽ ꓒꓬꓱꓼ ꓠꓬ ꓪꓴꓽ ꓡꓲ ꓢꓴ ꓠꓬ ꓘꓶꓸ ꓟꓽ ꓗꓷ ꓤ ꓛꓲ ꓥ꓿ ꓥ ꓠꓬ ꓞꓳ ꓒꓯꓹ ꓐꓯ ꓠꓬ ꓟꓲ ꓫꓵ ꓫꓵ ꓕꓲ ꓟ ꓧꓶ ꓠꓬ ꓞꓲꓼ ꓖꓶ ꓟ ꓥ ꓐꓯ ꓥ꓿ ꓟꓲ ꓫꓵ ꓫꓵ ꓕꓲ ꓟ ꓥꓳ ꓐꓯ ꓠꓬ ꓬꓲ ꓗꓴ ꓗꓪ ꓥꓳ ꓐꓯ ꓠꓬ ꓕꓲ ꓬꓰ ꓬꓲ ꓫꓵ ꓫꓵ ꓗꓹ ꓥ꓿ ꓕꓲ ꓟ ꓥꓳ ꓐꓯ ꓠꓬ ꓬꓲ ꓟꓬꓱ ꓧꓶ ꓠꓬ ꓘꓶꓻ ꓘꓴ ꓟꓲ ꓠꓹ ꓬꓲ ꓘꓶꓻ ꓘꓴ ꓟꓲ ꓠꓹ ꓬꓲ ꓕꓲ ꓐꓯ ꓥ꓿ ꓮ ꓕꓲ ꓟ ꓥꓳ ꓐꓯ ꓠꓬ ꓫꓬꓹ ꓧꓪ ꓪ ꓟꓲ ꓫꓵ ꓫꓵ ꓟꓲ ꓫꓵ ꓫꓵ ꓕꓲ ꓟ ꓬꓲ ꓧꓶ ꓕꓲ ꓟ ꓥꓳ ꓐꓯ ꓠꓬ ꓔꓲ ꓗꓷ ꓔ ꓟ ꓥ ꓫꓬꓹ ꓔ ꓟ ꓧꓶ ꓔꓯ ꓡ ꓠꓬ ꓞꓳ ꓓꓳ ꓥ ꓚꓬꓹ ꓓꓳ ꓔꓯ ꓞꓹ ꓣꓱ ꓣꓱ ꓠꓬ ꓮ ꓬꓰ ꓚꓬꓹ ꓓꓳ ꓥ ꓫꓬꓹ ꓧꓪ ꓪ ꓞꓳ ꓑꓬ ꓐꓯ ꓟꓲ ꓫꓵ ꓫꓵ ꓕꓲ ꓟ ꓥꓳ ꓐꓯ ꓠꓬ ꓮ ꓡꓲ ꓫꓵ ꓠꓯ ꓞꓲ ꓒꓬꓱꓼ ꓥ꓿ ꓮ ꓪꓴꓽ ꓬꓲ ꓟꓲ ꓫꓵ ꓫꓵ ꓕꓲ ꓟ ꓬꓲ ꓓꓳ ꓬꓲ ꓫꓬꓹ ꓕꓲ ꓟ ꓥꓳ ꓐꓯ ꓠꓬ ꓮ ꓪꓴꓽ ꓬꓲ ꓞꓲ ꓕꓲ ꓓꓶꓽ ꓡ ꓬꓲ ꓜꓲꓻ ꓡꓳ꓿ ꓮ ꓕꓲ ꓟ ꓗꓳ ꓓꓴ ꓞꓳ ꓥꓳ ꓐꓯ ꓠꓬ ꓧꓪ ꓓꓻ ꓮ ꓪꓴꓽ ꓓꓳ ꓗꓷ ꓠꓬ ꓥꓳ ꓐꓯ ꓠꓬ ꓧꓪ ꓓꓻ ꓕꓲ ꓓꓶꓽ ꓡ ꓙꓰ ꓗꓹ ꓥ ꓐꓯ ꓥ꓾ ꓙꓰ ꓗꓹ ꓥ ꓐꓯ꓿ ꓮ ꓪꓴꓽ ꓜꓽ ꓜꓲꓼ ꓔꓴ ꓟꓬ ꓠꓯ ꓞꓲ ꓓꓽ ꓟ ꓥ ꓕꓲ ꓟ ꓕꓲ ꓟ ꓠꓬ ꓫꓬꓹ ꓧꓪ ꓪꓴ ꓢꓴ ꓑꓬ ꓐꓯ ꓞꓲ ꓟ ꓢꓯꓼ ꓠꓬ ꓢꓴ ꓧꓶ ꓠꓯ ꓞꓲ ꓫꓬꓹ ꓓꓳ ꓡꓰ ꓙꓳ ꓟ ꓢꓯꓼ ꓠꓬ ꓥ꓿ ꓙꓬ ꓔꓲ ꓓꓳ ꓟ ꓜꓽ ꓖꓴ ꓔꓯ ꓫꓴ ꓪ ꓮ ꓫꓬꓹ ꓐꓯ ꓠꓹ ꓔ ꓐ ꓪ ꓠꓲ ꓓꓳ ꓡ ꓗꓹ ꓓꓳ ꓢꓴ ꓔꓲ ꓬꓰ ꓟꓲ ꓫꓵ ꓫꓵ ꓕꓲ ꓟ ꓥ꓿ ꓥ ꓕꓲ ꓟ ꓐꓯ ꓠꓯ ꓞꓲ ꓜꓽ ꓖꓴ ꓫꓬꓹ ꓧꓪ ꓠꓹ ꓑꓬ ꓟ ꓥ꓿ꓮ ꓡꓲ ꓗꓹ ꓠꓬꓲ ꓠꓴ ꓟꓽ ꓐꓯ ꓥꓪ ꓠꓴ ꓠꓲꓹ ꓔꓯ ꓠꓴ ꓤꓶ ꓡ ꓠꓴ ꓠꓲꓹ ꓟ ꓘꓴ ꓗꓪ ꓥꓪ ꓔꓯ ꓙꓲ ꓡꓰ ꓪ꓿ ꓠꓲꓹ ꓠꓵ ꓔꓬ ꓢꓴ ꓥꓪ ꓕꓲ ꓣꓳ ꓙ ꓟ ꓟꓲ ꓓꓳ ꓟ ꓟꓲ ꓮ ꓡꓲ ꓪꓯꓼ ꓢꓲ ꓠꓴ ꓔꓯ ꓩꓴ ꓗꓷ ꓐ ꓡ ꓢꓰ꓿ ꓠꓲꓹ ꓠꓯ ꓡꓳ ꓐꓯ ꓢꓴ ꓠꓲꓹ ꓫꓵ ꓥꓪ ꓠꓴ ꓠꓲꓹ ꓔꓯ ꓠꓴ ꓢꓲ ꓡꓳ꓿ ꓡꓳ ꓠꓴ ꓠꓲꓹ ꓕꓯ ꓟ ꓚꓵ ꓚꓵ ꓖꓶ ꓡꓰ ꓪ꓿ ꓠꓲꓹ ꓠꓵ ꓔꓬ ꓢꓴ ꓥꓪ ꓕꓲ ꓣꓳ ꓞꓳ ꓟꓯꓼ ꓤ ꓕꓲ ꓣꓳ ꓡꓰ ꓐꓰ ꓮ ꓡꓲ ꓪꓯꓼ ꓢꓲ ꓠꓴ ꓔꓯ ꓟꓲ ꓡꓰ ꓓꓰ ꓓ ꓢꓰ꓿ ꓟꓲ ꓡꓰ ꓞꓳ ꓑ ꓤ ꓕꓲ ꓣꓳ ꓥ ꓟꓲ ꓟꓬ ꓐꓲ ꓙꓬ ꓛꓲ ꓡ ꓡꓳ꓿ ꓮ ꓡꓲ ꓐꓯ ꓢꓲ ꓠꓴ ꓔꓯ ꓟꓲ ꓡꓰ ꓗꓷ ꓓ ꓢꓰ꓿ ꓟꓲ ꓡꓰ ꓗꓷ ꓟ ꓓ ꓠꓴ ꓕꓲ ꓣꓳ ꓡ ꓐꓯ꓿ ꓟꓲ ꓡꓰ ꓗꓷ ꓟ ꓓ ꓠꓴ ꓕꓲ ꓣꓳ ꓡ ꓐꓯ꓿ ꓟꓲ ꓡꓰ ꓗꓷ ꓟ ꓓ ꓠꓴ ꓔꓯ ꓠꓲ ꓠꓯ ꓡꓳ꓿ ꓳ ꓡ ꓥ ꓟꓲ ꓠꓴ ꓤ ꓗꓷ ꓡꓳ꓿ ꓟꓲ ꓡꓰ ꓗꓷ ꓟ ꓓ ꓠꓴ ꓕꓲ ꓣꓳ ꓡ ꓐꓯ꓿ ꓟꓲ ꓡꓰ ꓗꓷ ꓟ ꓓ ꓠꓴ ꓕꓲ ꓣꓳ ꓡ ꓐꓯ꓿ ꓟꓲ ꓡꓰ ꓗꓷ ꓟ ꓓ ꓠꓴ ꓔꓯ ꓠꓲ ꓠꓯ ꓡꓳ꓿ ꓳ ꓡ ꓥ ꓟꓲ ꓠꓴ ꓤ ꓗꓷ ꓡꓳ꓿ ꓧꓪ ꓐꓴ ꓬꓰ ꓪꓴꓽ ꓡ ꓞꓳ ꓐꓯ ꓟ ꓠꓽ ꓡꓯ ꓕꓯ ꓫꓵꓻ ꓧꓶ ꓔꓲ ꓑꓰꓽ ꓠꓬꓲ ꓫꓵ ꓐꓯ ꓟ ꓥ꓿ ꓮ ꓪꓴꓽ ꓡ ꓞꓳ ꓐꓯ ꓟ ꓠꓬ ꓢꓴ ꓐꓯ ꓬꓲ ꓥꓳ ꓠꓬ ꓟ ꓠꓴ ꓟ ꓠꓴ ꓐꓯ ꓟ ꓠꓬ ꓢꓯꓼ ꓑ ꓢꓷ ꓐꓯ ꓥ꓿ ꓫꓬ ꓟꓬ ꓜꓴ ꓙꓰ ꓘꓶꓸ ꓡ ꓔꓲ ꓫꓵ ꓮ ꓘꓶꓸ ꓧꓸ ꓫꓵ ꓕꓲ ꓜꓲ ꓥ꓿ ꓬꓲ ꓗꓴꓷ ꓟꓲ ꓙꓳ ꓟ ꓡꓰ ꓫꓵ ꓟ ꓐꓯ ꓥ꓿ ꓬꓲ ꓫꓬ ꓟꓬ ꓜꓴ ꓙꓰ ꓔ ꓑꓳꓸ ꓠꓬ ꓮ ꓪꓴꓽ ꓡ ꓞꓳ ꓫꓱꓸ ꓫꓵ ꓟ ꓜꓴ꓿ ꓡ ꓞꓳ ꓐꓯ ꓠꓬ ꓢꓪꓸ ꓒ ꓓꓲꓽ ꓤ ꓗꓴ꓾ ꓪꓴꓸ ꓠꓶꓸ ꓓꓲꓽ ꓤ ꓗꓴ꓾ ꓑꓳ ꓧꓪ ꓛꓱꓽ ꓗꓴ꓾ ꓮꓸ ꓫꓵ ꓧꓶ ꓛꓱꓽ ꓗꓴ ꓥ꓿ ꓫꓵꓻ ꓡꓯꓼ ꓒꓯꓹ ꓮꓸ ꓫꓵ ꓧꓶ ꓬꓲꓻ ꓗꓴ ꓫꓬꓹ ꓗꓴ ꓔꓯ ꓢꓴ ꓠꓬꓲ ꓑ ꓠꓲꓹ ꓜꓲ ꓬꓲ ꓫꓬ ꓟꓬ ꓜꓴ ꓙꓰ ꓢꓴ ꓠꓬ ꓟꓶ ꓗꓴ ꓑꓳ ꓧꓪ ꓛꓱꓽ ꓗꓴ ꓫꓵ ꓜꓴ꓿ ꓫꓵꓻ ꓠꓬ ꓪꓴꓽ ꓡ ꓞꓳ ꓫꓱꓸ ꓓꓲꓽ ꓤ ꓟ ꓗꓴ꓾ ꓮꓸ ꓫꓵ ꓫꓬ ꓟ ꓗꓴ꓿ ꓮ ꓕꓲ ꓗ ꓮ ꓕꓲ ꓟ ꓑꓳꓸ ꓓꓴ ꓙꓳ ꓐꓯ ꓠꓬ ꓪꓴꓽ ꓡ ꓞꓳ ꓕꓲ ꓟ ꓧꓶ ꓮ ꓠꓱ ꓕꓯ ꓞꓳ ꓟꓴ ꓞꓳ ꓔꓯ ꓠꓬ ꓢꓴ ꓧꓶ ꓡꓲ ꓤ ꓚꓱꓹ ꓤ ꓟ ꓚꓱꓹ ꓜꓴ ꓙꓳ ꓙꓳ ꓡ ꓞꓳ ꓣꓳ ꓥꓳ ꓐꓯ ꓠꓬ ꓳ ꓒꓯꓹ ꓡꓰ ꓠꓬꓲ ꓟꓽ ꓧ ꓟ ꓕꓯ ꓬꓰ ꓟꓽ ꓥ ꓥꓳ ꓐꓯ ꓠꓬ ꓕꓲ ꓕꓲ ꓫꓵꓻ ꓪ ꓡ ꓞꓳ ꓣꓳ ꓔ ꓟꓽ ꓧ ꓫꓵꓽ ꓫꓵꓽ ꓔ ꓥꓳ ꓐꓯ ꓠꓬ ꓝꓴꓲ ꓧꓪ ꓔ ꓠꓬ ꓔꓲ ꓪ ꓫꓵ ꓧꓪ ꓡꓰ ꓧꓶ ꓝꓴꓲ ꓧꓯꓼ ꓪ ꓐꓯ ꓥ꓿ ꓠꓲꓽ ꓒꓬꓱꓽ ꓬꓰ ꓧꓶ ꓮ ꓔꓳ ꓔꓳ ꓪ ꓕꓳ ꓢꓲ ꓟꓽ ꓓ ꓡꓳ꓿ ꓪ ꓕꓳ ꓢꓴ ꓬꓰ ꓧꓶ ꓠꓬ ꓐꓯ ꓖꓪ ꓟꓽ ꓧ ꓧ ꓪ ꓝꓴꓲ ꓗꓷ ꓢꓴ ꓝꓴꓲ ꓖꓪ ꓖꓳ ꓫꓬꓼ ꓙꓰ ꓕꓳ ꓢꓲ ꓪ ꓥ꓿ ꓔꓲ ꓧꓪ ꓠꓬ ꓡ ꓞꓳ ꓣꓳ ꓧꓶ ꓢꓴ ꓚꓱꓹ ꓮ ꓕꓲ ꓐꓯ ꓥ꓿ ꓮ ꓕꓲ ꓟ ꓑꓳꓸ ꓓꓴ ꓙꓳ ꓐꓯ ꓪꓴꓽ ꓡ ꓞꓳ ꓣꓳ ꓚꓬ ꓥꓳ ꓐꓯ ꓠꓬ ꓮ ꓡꓲ ꓬꓰ ꓧꓹ ꓔꓲ ꓕꓲ ꓫꓵꓻ ꓫꓵꓻ ꓠꓬꓲ ꓔꓲ ꓪ ꓟꓽ ꓕꓯ ꓫꓵ ꓪ ꓮ ꓪꓴꓽ ꓬꓲ ꓩꓴ ꓞꓲ ꓧꓹ ꓟ ꓪꓽ ꓓꓴ ꓐꓯˍ ꓟ ꓠꓬ ꓮ ꓪꓴꓽ ꓡ ꓞꓳ ꓧꓹ ꓧꓹ ꓫꓵꓽ ꓦꓰꓽ꓿ ꓡ ꓞꓳ ꓐꓯˍ ꓟ ꓠꓬ ꓔ ꓡꓳ ꓧꓪ ꓔ ꓐꓯˍ ꓟ ꓠꓬ ꓔꓲ ꓫꓵꓽ ꓟꓽ ꓐꓯ ꓕꓲ ꓕꓲ ꓫꓵꓽ ꓧꓶ ꓬꓲ ꓧꓹ ꓤ ꓖꓴ ꓮ ꓪꓴꓽ ꓡ ꓑꓮꓲ ꓡ ꓟ ꓟꓬꓽ ꓢꓶꓽ ꓟꓳꓻ ꓟꓳꓻ ꓡꓰ ꓮꓽ ꓘꓶꓸ ꓟꓳꓻ ꓚꓪ ꓫꓬꓹ ꓧꓪ ꓐꓴ꓿ ꓔꓲ ꓟ ꓑꓶꓸ ꓓꓴ ꓚꓳ ꓐꓯ ꓠꓬ ꓡ ꓞꓳ ꓟꓽ ꓧ ꓟ ꓠꓬ ꓕꓽ ꓬꓰ ꓥ꓿ ꓥ ꓢꓴ ꓟꓽ ꓧ ꓫꓵꓽ ꓫꓬꓹ ꓚꓬꓹ ꓟꓳ ꓥꓳ ꓐꓯ ꓠꓬ ꓑꓲꓽ ꓟꓸ ꓶ ꓑꓲꓽ ꓕꓳ ꓶ ꓥ꓿ ꓫꓵꓸ ꓠꓬꓲ ꓡ ꓞꓳ ꓮ ꓪꓴꓽ ꓣꓳ ꓚꓳ ꓗꓴꓽ ꓠꓬꓲ ꓧꓹ ꓠꓬꓲ ꓢꓴ ꓡꓯꓸ ꓘꓶꓽ ꓢꓴ ꓡꓯꓸ ꓬꓯꓼ ꓢꓴ ꓡꓯꓸ ꓗꓽ ꓞꓹ ꓟ ꓢꓴ ꓡꓯꓸ ꓬꓯꓼ ꓬꓯꓼ ꓟ ꓢꓴ ꓡꓯꓸ ꓛꓪꓽ ꓬꓯꓼ ꓟ ꓕꓽ ꓬꓰ ꓢꓴ ꓢꓴ ꓚꓱꓹ ꓟ ꓢꓴ ꓕꓲ ꓤꓶ ꓢꓴ ꓚꓱꓹ ꓧꓶ ꓔꓲ ꓪꓽ ꓬꓲ ꓚꓱꓹ ꓖꓳ ꓟ ꓪꓴꓽ ꓙ ꓖꓴ ꓑꓮꓲ ꓡ ꓮ ꓟꓬ ꓞꓲ ꓔꓴ ꓮ ꓟꓬ ꓞꓲ ꓑꓵꓹ ꓟꓬ ꓑꓮꓲ ꓡ ꓮ ꓣꓳ ꓧꓶ ꓕꓲ ꓢꓴ ꓚꓱꓹ ꓥꓳ꓿ ꓓꓰꓽ ꓗ ꓫꓬꓹ ꓧꓪ ꓕꓲ ꓟ ꓧꓶ ꓠꓬ ꓢꓴ ꓧꓳꓽ ꓢ ꓐꓯ ꓛꓬ ꓠꓬ ꓕꓲ ꓡꓰ ꓐꓯˍ ꓥ꓿ ꓮꓽ ꓟ ꓚꓱꓹ ꓧꓪ ꓔ ꓠꓬ ꓚꓱꓹ ꓪ ꓥꓳ꓾ ꓮꓽ ꓟ ꓔ ꓡꓳ ꓧꓪ ꓔ ꓠꓬ ꓔ ꓡꓳ ꓪ ꓥꓳ ꓐꓯˍ ꓥ꓿ ꓤꓲ ꓚꓱꓹ ꓧꓪ ꓔ ꓤꓲ ꓚꓱꓹ ꓪ ꓥꓳ꓿ ꓔꓬ ꓟ ꓠꓬ ꓫꓬꓹ ꓧꓪ ꓐꓴ ꓮꓽ ꓟ ꓧꓶ ꓧꓹ ꓫꓵꓽ ꓬꓲꓼ ꓡ ꓟꓽ ꓧ ꓟ ꓠꓬ ꓒꓰꓽ ꓔꓲ ꓥ꓿ ꓟꓯꓼ ꓟꓵ ꓐꓯ ꓟꓵ ꓟ ꓥꓳ ꓐꓯ ꓠꓬ ꓒꓰꓽ ꓩꓴ ꓶ ꓠꓬꓲ ꓟ ꓘꓴꓽ ꓕꓽ ꓗꓷ ꓔ ꓟꓽ ꓥ꓿ ꓫꓬꓹ ꓧꓪ ꓐꓴ ꓮ ꓪꓴꓽ ꓡ ꓞꓳ ꓐꓯ ꓟ ꓠꓬ ꓐꓯ ꓟꓵ ꓐꓯ ꓟꓵ ꓶ ꓠꓬꓲ ꓟ ꓘꓴꓽ ꓗꓷ ꓔ ꓫꓵꓸ ꓠꓬꓲ ꓖꓪ ꓢꓴ ꓕꓲ ꓘꓶꓽ ꓟꓽ ꓢꓲ ꓑꓲꓽ ꓪ ꓡꓰ ꓧꓶ ꓖꓪ ꓮꓽ ꓟ ꓓꓽ ꓟ ꓓꓵꓽ ꓙꓽ ꓠꓬꓲ ꓟ ꓥ ꓟꓲꓽ ꓛꓰꓹ ꓠꓬꓲ ꓠꓬꓲ ꓟ ꓐꓬ ꓫꓱꓽ ꓙꓳ ꓕꓲ ꓟꓽ ꓥ꓿ ꓪꓴꓽ ꓡ ꓞꓳ ꓐꓯ ꓟ ꓠꓬ ꓟꓲꓽ ꓛꓰꓹ ꓗꓪ ꓟꓬ ꓧꓹ ꓖꓶ ꓠꓬꓲ ꓟ ꓘꓴꓽ ꓕꓽ ꓗꓷ ꓔ ꓮ ꓪꓴꓽ ꓧꓹ ꓟ ꓫꓵꓽ ꓥꓳ ꓐꓯ ꓠꓬ ꓪꓴꓽ ꓡꓯ ꓠꓬ ꓮꓽ ꓟ ꓐꓯ ꓟ ꓬꓯꓼ ꓮꓽ ꓟ ꓐꓯ ꓬꓯꓼ ꓓꓴ ꓟꓽ ꓙꓳ꓿ ꓕꓲ ꓜꓲꓽ ꓟ ꓠꓬ ꓫꓬꓹ ꓧꓪ ꓐꓴ ꓮ ꓪꓴꓽ ꓡ ꓞꓳ ꓐꓯ ꓟ ꓧꓹ ꓙ ꓖꓴ ꓫꓵꓽ ꓔ ꓥꓳ ꓐꓯ ꓠꓬ ꓮ ꓡ ꓙꓬ ꓧꓶ ꓢꓴ ꓫꓱꓸ ꓤ ꓮ ꓡ ꓙꓬ ꓧꓶ ꓢꓴ ꓧꓶ ꓠꓬꓲ ꓟꓬ ꓥ꓿ ꓮ ꓕꓲ ꓗ ꓫꓬꓹ ꓧꓪ ꓐꓴ ꓡ ꓞꓳ ꓐꓯ ꓟ ꓠꓬ ꓬꓲ ꓮꓽ ꓔꓳ ꓔꓳ ꓕꓳ ꓢꓲ ꓟꓽ ꓓ ꓥ꓿ ꓬꓲ ꓟ ꓠꓬ ꓡ ꓞꓳ ꓟꓽ ꓛꓳ ꓟꓽ ꓠꓹ ꓧꓳ ꓞꓳ ꓞꓳ ꓧꓹ ꓧꓹ ꓫꓵꓽ ꓫꓵꓽ ꓟ ꓠꓬ ꓜꓲꓽ ꓶ ꓧꓹ ꓥꓳ꓿ ꓥ ꓕꓲ ꓟ ꓠꓬ ꓮꓽ ꓟ ꓟꓳꓻ ꓧꓶ ꓮꓽ ꓟ ꓤ ꓠꓱ ꓟꓽ ꓐꓯ ꓥ꓿ ꓥ ꓟꓽ ꓧꓹ ꓫꓵꓽ ꓫꓵꓽ ꓙ ꓟꓳ ꓧꓶ ꓠꓬ ꓑꓲꓽ ꓟꓸ ꓶ ꓟꓽ ꓥ꓿ ꓮꓽ ꓢꓴ ꓮꓽ ꓣꓳ ꓢꓴ ꓡꓯ ꓖꓪ ꓘꓪ ꓟ ꓬꓰ ꓮꓽ ꓟ ꓫꓵ ꓢꓴ ꓡꓯ ꓢꓴ ꓶ ꓠꓱ ꓬꓲ ꓫꓬ ꓮꓽ ꓟ ꓫꓵ ꓠꓬꓲ ꓢꓴ ꓡꓯ ꓐꓬ ꓬꓲ ꓫꓬ ꓮꓽ ꓟ ꓫꓵ ꓠꓬꓲ ꓢꓴ ꓫꓱ ꓫꓱ ꓠꓱ ꓬꓲ ꓫꓬ ꓫꓱ ꓟꓲ ꓫꓵ ꓝꓲ ꓪꓴꓽ ꓠꓬꓲ ꓟ ꓕꓲ ꓠꓱ ꓬꓲ ꓫꓬ ꓐꓬ ꓬꓲ ꓫꓬ ꓮ ꓕꓲ ꓕꓶ ꓮ ꓪꓴꓽ ꓗꓴ ꓓꓵꓽ ꓟꓽ ꓙꓳ ꓙꓳ ꓦꓶ ꓟꓬ ꓢꓲ ꓕꓲ ꓪꓴꓽ ꓙꓳ ꓟ ꓡꓳ ꓒ ꓖꓳ ꓟ ꓙꓳ ꓢꓴ ꓥꓳ ꓐꓯ ꓠꓬ ꓠꓬꓲ ꓟ ꓐꓬ ꓟꓽ ꓑꓬꓱꓽ ꓗꓴ ꓖꓳ ꓟ ꓠꓬ ꓩꓴ ꓡꓰ ꓗꓷ ꓙꓳ ꓕꓲ ꓥꓳ꓿ ꓫꓬꓹ ꓧꓪ ꓐꓴ ꓕꓲ ꓐꓯ ꓠꓬ ꓪꓴꓽ ꓡ ꓞꓳ ꓐꓯ ꓟ ꓠꓬ ꓮꓸ ꓫꓵ ꓧꓶ ꓮ ꓪꓴꓽ ꓡ ꓞꓳ ꓣꓱꓽ ꓚꓬ ꓕꓯ ꓠꓬꓲ ꓑꓬꓱꓽ ꓔꓬ ꓗꓪ ꓮ ꓪꓴꓽ ꓫꓵ ꓧꓳꓽ ꓡꓯ ꓔꓯꓹ ꓔ ꓫꓵ ꓕꓲ ꓜꓲ ꓟꓽ ꓙꓳ꓿ ꓕꓲ ꓐꓯ ꓠꓬ ꓟꓽ ꓫꓵ ꓕꓯ ꓠꓬꓲ ꓙꓳ ꓞꓳ ꓧꓹ ꓧꓹ ꓫꓵꓽ ꓫꓵ ꓑꓬꓱꓽ ꓗꓴ ꓡ ꓟꓽ ꓛꓳ ꓟꓽ ꓠꓳ ꓧꓪ ꓟꓽ ꓧꓶ ꓙꓳ ꓞꓳ ꓧꓹ ꓧꓹ ꓫꓵꓽ ꓡꓰ ꓫꓵ ꓥ꓿ ꓕꓲ ꓟ ꓠꓬꓲ ꓜꓲ ꓧꓹ ꓥ꓿ ꓫꓬꓹ ꓧꓪ ꓐꓴ ꓫꓬꓹ ꓧꓪ ꓐꓴ ꓥꓪ ꓧꓶ ꓠꓽ ꓡꓯꓸ ꓑꓲꓽ ꓶ ꓐꓯ ꓟꓽ ꓧꓶ ꓠꓬ ꓐꓯ ꓒꓴ ꓧꓪ ꓘꓹ ꓕꓲ ꓕꓲ ꓧꓪ ꓟ ꓠꓬꓲ ꓕꓲ ꓡꓯꓼ ꓙꓳ ꓐꓳ ꓥ꓿ ꓕꓲ ꓟ ꓕꓲ ꓫꓵ ꓐꓯ ꓟꓴ ꓗꓪ ꓕꓲ ꓧꓪ ꓠꓽ ꓠꓬꓲ ꓔ ꓫꓬꓹ ꓚꓰ ꓚꓰ ꓠꓬꓲ ꓫꓵꓽ ꓟ ꓠꓬꓲ ꓠꓬꓲ ꓫꓵꓸ ꓠꓬ ꓐꓹ ꓐ ꓬꓲ ꓕꓲ ꓑ ꓦ ꓜ ꓟꓳ ꓚꓰ ꓦ ꓟ ꓟ ꓕꓲ ꓑ ꓓꓳ ꓬꓲ ꓚꓰ꓿ ꓬꓲ ꓠꓴ ꓐꓯ ꓟ ꓬꓲ ꓕꓯ ꓐꓹ ꓐ ꓬꓲ ꓕꓲ ꓑ ꓮ ꓙ ꓐꓳ ꓬꓲ ꓮ ꓟ ꓟ ꓕꓲ ꓑ ꓮ ꓓꓳ ꓬꓰ ꓗꓰ꓿ ꓟꓲ ꓞꓲ ꓑꓳ ꓓꓴ ꓙ ꓐꓳ ꓗꓰ ꓟꓲ ꓞꓲ ꓙ ꓜꓲ ꓓꓳ ꓬꓰ ꓗꓰ꓿ ꓕꓯ ꓫꓵ ꓧꓶ ꓚꓰ ꓚꓬꓴ ꓠꓬꓲ ꓫꓵ ꓟꓯꓸ ꓟ ꓠꓬ ꓟꓶ ꓞꓳ ꓬꓲ ꓑꓳ ꓓꓴ ꓮ ꓙ ꓐꓳ ꓚꓰ ꓦ ꓟꓬ ꓞꓲ ꓐꓽ ꓮ ꓓꓳ ꓬꓲ ꓚꓰ꓿ ꓬꓲ ꓠꓴ ꓐꓯ ꓟ ꓠꓬꓲ ꓫꓵ ꓐꓯ ꓟ ꓠꓬ ꓟꓶ ꓞꓲ ꓒꓴ ꓢꓴ ꓬꓲ ꓙ ꓐꓳ ꓗꓷ ꓮ ꓟꓬ ꓞꓲ ꓫꓵ ꓢꓴ ꓮ ꓓꓳ ꓬꓰ ꓗꓰ꓿ ꓟꓲ ꓞꓲ ꓑꓳ ꓓꓴ ꓙ ꓐꓳ ꓡꓰ ꓟꓬ ꓞꓲ ꓙ ꓜꓲ ꓓꓳ ꓬꓰ ꓡꓰ꓿ ꓗꓰ ꓗꓰ ꓠꓬꓲ ꓫꓵꓻ ꓠꓬꓲ ꓫꓵꓻ ꓐꓯ ꓟ ꓠꓬ ꓟꓶ ꓞꓲ ꓮ ꓑꓳ ꓓꓳ ꓦꓬꓲ ꓜꓽ ꓐꓳ ꓡꓬ ꓦ ꓟꓬ ꓝꓲ ꓓꓽ ꓪꓵ ꓓꓳ ꓬꓲ ꓡꓬ ꓬꓲ ꓠꓴ ꓐꓯ ꓟ ꓠꓬꓲ ꓫꓵꓻ ꓠꓬ ꓟꓶ ꓝꓲ ꓒ ꓢ ꓬꓲ ꓜꓽ ꓐꓳ ꓡꓬ ꓮ ꓟꓬ ꓝꓲ ꓫꓵꓻ ꓢꓴ ꓮ ꓓꓳ ꓬꓰ ꓡꓬ ꓬꓲ ꓠꓬꓲ ꓫꓵꓻ ꓪꓴꓽ ꓡꓳ ꓠꓬꓲ ꓠꓴ ꓟ ꓬꓲ ꓥꓪ ꓪꓴꓽ ꓟ ꓠꓬ ꓠꓴ ꓒꓴ ꓒ ꓬꓲ ꓕꓲ ꓞꓲ ꓦ ꓕꓽ ꓐꓯ ꓥ꓿ ประชาคมอาเซียน ประชาชนเป็นศูนย์กลาง เราไม่ทิ้งใครไว้ข้างหลัง คนไทยรักสุขภาพฟังทางนี้ ขอเชิญร่วมออกกำลังกายสร้างสังคมสุขภาพดี กับโครงการแสงนำใจไทยทั้งชาติ เดินวิ่งปั่นป้องกันอัมพาตครั้งที่ 11 เฉลิมพระเกียรติ ด้วยแนวคิดใหม่ ออกกำลังกายเป็นนิสัยห่างไกลสโตรก No Stop No Stroke สมัครได้แล้ววันนี้ที่ wrb11.thai.run ถึง 31 สิงหาคม 2568 มาร่วมกันทำให้การออกกำลังกายเป็นส่วนหนึ่งในชีวิตประจำวัน แล้วมาเดินวิ่งปั่นพร้อมกันทั่วประเทศ 2 พฤศจิกายนนี้ ชาติ ศาสนา พระมหากษัตริย์ คือรากฐานของความเป็นไทย ร่วมกันสืบสาน ปกป้อง และภาคภูมิใจในสถาบันหลักของชาติ เพราะความมั่นคงของแผ่นดิน เริ่มต้นจากหัวใจของเราทุกคน รักชาติ รักษาศาสนา เทิดทูนสถาบันพระมหากษัตริย์ รวมพลังความรัก สร้างชาติให้ยั่งยืน 1 ปีของคนสองคน นางสาวเอ สิ้นเดือน เงินเดือนออกแล้ว ช้อปปิ้ง สังสรรค์ เงินไม่พอรูดปื๊ดรูดปื๊ด ใช้เงินเกินตัว มาดูนางสาวบี สิ้นเดือน เก็บ 20% ของเงินเดือน ทำบัญชีค่าใช้จ่าย อยู่อย่างพอเพียง ผ่านไป 1 ปี นางสาวบีมีเงินเก็บ แต่นางสาวเอเป็นหนี้หัวโต แค่คิดชีวิตก็มีเงิน จังหวัดศรีสะเกษเปิด